ꓮ ꓟꓶ ꓣꓳ ꓟ ꓥ ꓕꓱ ꓗꓪ ꓕꓳ ꓡꓯꓽ ꓘꓪ ꓕꓳ ꓵ ꓠꓹ ꓟ ꓣꓳ ꓟꓲ-ꓠꓲ-ꓢꓳ-ꓔ ꓗꓪ ꓐꓰ ꓥ ꓟꓲ ꓙꓳ ꓡꓳ ꓐꓯ ꓟ ꓑꓳꓸ ꓓꓴ ꓣꓳ ꓟꓲ-ꓠꓲ-ꓢꓳ-ꓔ ꓗꓪ ꓐꓰ ꓧꓳꓹ ꓟꓴ ꓢꓴ ꓕꓲ ꓣꓳ ꓕꓱ ꓗꓪ ꓓꓯ ꓡ ꓢꓲ ꓠꓲ ꓣꓳ ꓟ ꓥ ꓮꓽ ꓙꓵ ꓢꓲ ꓑ ꓙꓽ ꓠꓹ ꓟ ꓐꓱ ꓶ ꓙ ꓓꓴ ꓬꓲ ꓡꓯ ꓗꓷ ꓫꓸ ꓟꓳ ꓪ꓿ ꓟꓸ ꓒ ꓜꓽ ꓜꓲ ꓒꓴ ꓥ ꓡꓳ꓿ ꓬꓲ ꓙꓵꓻ ꓟ ꓮ ꓕꓽ ꓢꓲ ꓪ ꓡ ꓥ ꓢꓶ ꓐꓰ ꓠꓬꓲ ꓫꓵ꓿ ꓮꓸ ꓫꓵ ꓪꓴꓸ ꓠꓬꓲ ꓐꓯ ꓠꓬ ꓮꓽ ꓘꓶꓸ ꓗꓹ ꓛꓲ ꓙꓽ ꓔꓬ ꓡꓳ ꓟ ꓥ꓿ ꓮ ꓠꓴ ꓪꓽ ꓐꓰ ꓕꓲ ꓪꓺꓼ ꓥꓪ ꓠꓴꓽ ꓥ ꓟꓲ ꓗꓹ ꓛꓲ ꓡꓳ ꓐꓯ ꓟ ꓐꓯ ꓠꓲꓹ ꓫꓵ ꓫꓵ꓿ ꓝꓮꓲ ꓢꓲ ꓠꓬꓲ ꓕꓱ ꓡꓱ ꓣꓳ ꓪꓴ-ꓢ ꓟꓲ ꓓꓳꓽ ꓓꓳ ꓡ ꓠꓹ ꓟ ꓐꓱ ꓶ ꓣꓳ ꓘꓴ ꓜꓲ ꓞꓳ ꓪꓽ ꓘꓴ ꓬꓲ ꓕꓲ ꓟ ꓪꓴꓻ ꓟꓶ ꓐꓯ ꓕꓽ ꓠꓬ ꓥꓪ ꓠꓴꓽ ꓮꓽ ꓙꓵ ꓢꓴ ꓥ ꓟꓲ ꓗꓹ ꓛꓲ ꓟ ꓡꓰ ꓟꓽ ꓞꓲ ꓔꓲ ꓗꓪ ꓡ ꓠꓹ ꓟ ꓐꓱ ꓶ ꓡꓳ ꓪꓽ ꓡꓰ ꓡ ꓗꓹ ꓡꓯ ꓐꓰ ꓠꓲ ꓘꓴ ꓖꓶ ꓡ ꓟ ꓑꓶꓸ ꓓꓴ ꓥ ꓟꓲ ꓟꓸ ꓒ ꓐꓰ ꓗꓪ ꓙꓵꓽ ꓢꓴ ꓪꓴꓽ ꓮꓽ ꓙꓵ ꓢꓴ ꓮꓽ ꓘꓶꓸ ꓫꓸ ꓟꓳ ꓪ꓿ ꓡꓳ ꓪꓽ ꓠꓲ ꓟꓽ ꓘꓴ ꓡ ꓕꓽ ꓥꓪ ꓠꓴꓽ ꓮ ꓔꓲ ꓡ ꓟꓽ ꓠ ꓠꓹ ꓓꓴ ꓪꓽ ꓠꓬ ꓟꓽ ꓥ꓿ ꓟꓸ ꓑꓶꓸ ꓓꓴ ꓠꓬꓲ ꓘꓴ ꓖꓶ ꓡ ꓟ ꓑꓶꓸ ꓓꓴ ꓥ ꓟꓲ ꓮꓽ ꓘꓶꓸ ꓫꓸ ꓟꓳ ꓪ ꓟꓽ ꓥ꓿ ꓥꓪ ꓠꓴꓽ ꓟꓸ ꓒ ꓓꓽ ꓠꓬ ꓮ ꓡꓯ ꓘꓶꓽ ꓠꓬꓲ ꓡꓴꓽ ꓠꓬꓲ ꓟ ꓑꓶꓸ ꓓꓴ ꓠꓬꓲ ꓥꓪ ꓠꓴꓽ ꓔꓲ ꓗꓪ ꓠꓬꓲ ꓢ ꓣꓳ ꓛꓲ ꓥ ꓳ ꓘꓶ ꓕ ꓐꓴ ꓓꓳ ꓳ ꓘꓶ ꓕ ꓐꓴ ꓥꓪ ꓠꓴꓽ ꓟꓸ ꓒ ꓟꓸ ꓟ ꓐꓴ ꓜꓲꓼ ꓢꓲ ꓠꓬꓲ ꓡꓳ ꓪ ꓔꓯ ꓮꓽ ꓘꓶꓸ congratulation ꓐꓯ ꓩꓴ ꓡ ꓠꓴ ꓟ ꓥꓳ꓿ ꓮꓽ ꓘꓶꓸ ꓗꓹ ꓛꓲ ꓡꓳ꓿ ꓘꓴ ꓜꓲ ꓞꓳ ꓕꓲ ꓟ ꓒꓬꓱꓼ ꓡ ꓠꓹ ꓟ ꓐꓱ ꓶ ꓠꓬ ꓪꓴ-ꓢ ꓟꓽ ꓔ ꓙ ꓡ ꓠꓬ ꓒꓬꓱꓼ ꓡ ꓟꓽ ꓓ ꓥꓳ ꓡꓰ꓿ ꓠꓬꓲ ꓠꓽ ꓠꓲ ꓪꓽ ꓡꓯꓽ ꓘꓳ ꓧꓳꓹ ꓡꓯꓽ ꓘꓳ ꓠ ꓗꓹ ꓪꓳ ꓫꓵꓽ ꓥꓳ ꓟ ꓥ꓿ ꓖꓳ ꓟ ꓑꓶꓸ ꓓꓴ ꓠꓬꓲ ꓠꓬꓲꓸ ꓠꓬꓲ ꓘꓴ ꓜꓲ ꓞꓳ ꓑꓮꓲ ꓕꓱ ꓡꓱ ꓪꓽ ꓘꓴ ꓬꓲ ꓕꓲ ꓟ ꓪꓴꓻ ꓟꓶˍ ꓟ ꓐꓰ ꓕꓲ ꓡꓰ ꓡꓯꓼ ꓫꓵ ꓣꓱꓽ ꓙꓰˍ ꓟ ꓮꓽ ꓙꓵ ꓗꓪ ꓠꓬ ꓣꓳ ꓮꓽ ꓙꓵ ꓢꓴ ꓪꓴ-ꓢ ꓔꓯ ꓠꓲꓹ ꓠꓴˍ ꓟ ꓡꓰ ꓐꓰ ꓕꓲ ꓣꓳ ꓛꓲ ꓛꓳ ꓕꓲ ꓥ ꓟꓲ ꓠꓲꓹ ꓠꓴ ꓡꓯꓽ ꓘꓳ ꓢꓲ ꓪꓽ ꓡꓯꓽ ꓘꓳ ꓧꓳꓹ ꓡꓯꓽ ꓘꓳ ꓢꓲ ꓠꓲ ꓠꓴ ꓪꓽ ꓘꓴ ꓜꓲ ꓞꓳ ꓗꓪ ꓐꓰ ꓪꓴ-ꓢ ꓟꓲ ꓓꓳꓽ ꓮꓽ ꓟꓬꓹ ꓓꓳ ꓡ ꓝꓲ ꓐꓰ ꓓꓽ ꓪꓴ ꓶꓼ ꓥꓳꓽ ꓙꓱꓽ ꓖꓶ ꓠꓲꓹ ꓫꓵˍ ꓡꓳ꓿ ꓥꓪ ꓠꓴꓽ ꓘꓴ ꓜꓲ ꓞꓳ ꓗꓪ ꓐꓰ ꓠꓴ ꓪꓽ ꓔꓯ ꓮꓽ ꓘꓶꓸ ꓖꓳꓽ ꓑꓬꓱꓼ ꓗꓹ ꓛꓲˍ ꓡꓳ ꓐꓯˍ ꓟ ꓕꓳ ꓶ ꓥ ꓟꓲ ꓓꓰ ꓵ ꓟꓸ ꓖꓶ ꓠꓲꓹ ꓫꓵˍ ꓡꓳ꓿ ꓮꓽ ꓘꓶꓸ ꓫꓸ ꓟꓳ ꓪ꓿ ꓦꓬꓼ ꓠꓬꓲ ꓠꓬ 2024 ꓘꓳꓼ 3 ꓦ ꓟ 10 ꓠꓬꓲ ꓕꓯ-ꓢ-ꓢꓲ ꓡꓲ ꓢꓴ ꓙꓲ-ꓢꓴ ꓢꓲ ꓤ ꓘꓴ ꓜꓲ ꓞꓳ ꓘꓴ ꓜꓲ ꓞꓳ ꓪꓽ ꓘꓴ ꓦꓲ ꓫꓵꓼ ꓔꓲ ꓖꓶ ꓑꓮꓲ ꓠꓲꓹ ꓒꓴ ꓡꓯꓽ ꓘꓪ ꓘꓶꓽ ꓒꓴˍ ꓟ ꓢꓲ ꓒꓽ ꓫꓵꓽ ꓡꓰ ꓪꓴꓻ ꓔ ꓟ ꓕꓯ-ꓢ-ꓢꓲ ꓡꓲ ꓢꓴ ꓙꓲ-ꓢꓴ ꓢꓲ ꓤ ꓘꓴ ꓜꓲ ꓞꓳ ꓮ ꓣꓳ ꓡꓳꓸ ꓒ ꓐꓰ ꓟꓸ ꓒ ꓟꓸ ꓟ ꓞꓳ ꓪꓴꓽ ꓞꓳ ꓔꓲ ꓐꓴ ꓐꓰ ꓬꓲꓼ ꓤ ꓠꓬꓲ ꓤ ꓐꓴ ꓮꓽ ꓙꓵ ꓔꓯ ꓥꓪ ꓠꓴꓽ ꓟꓲ-ꓠꓲ-ꓢꓳ-ꓔ ꓡꓲ-ꓢꓴ ꓬꓰ-ꓢꓴ ꓘꓴ ꓜꓲ ꓞꓳ ꓗꓪ ꓐꓰ ꓒꓴꓽ ꓗꓹ ꓬꓰ ꓢꓲ ꓠꓬꓲ ꓠꓴ ꓪꓽ ꓪꓴ ꓠꓴ ꓪꓽ ꓔꓯ ꓪꓴ-ꓢ ꓔꓯ ꓠꓴ ꓪꓽ ꓪꓴ-ꓢ ꓔꓯ ꓪꓴꓸ ꓓꓵ ꓕꓱꓼ ꓖꓴ ꓪꓽ ꓘꓴ ꓦꓲ ꓕꓲ ꓦꓲ ꓪꓴꓻ ꓟꓶ ꓡꓰˍ ꓟ ꓗꓪ ꓐꓰ ꓮꓸ ꓓꓲꓽ ꓠꓲꓹ ꓒꓴ ꓗꓹ ꓛꓲ ꓓꓳꓽ ꓒꓴꓽ ꓗꓹ ꓘꓶꓽ ꓔꓯ ꓐꓳ ꓢꓲ ꓠꓬꓲ ꓘꓴ ꓜꓲ ꓞꓳ ꓮꓽ ꓙꓵ ꓬꓲ ꓔꓱꓹ ꓫꓵ ꓢ ꓡ ꓙꓵ ꓞꓳ ꓔꓲ ꓟ ꓠꓴ ꓠꓲꓹ ꓐꓰ ꓘꓴ ꓜꓲ ꓞꓳ ꓟꓸ ꓒ ꓟꓸ ꓒ ꓤ ꓜꓴ ꓐꓰ ꓔꓲ ꓗꓪ ꓥꓪ ꓠꓴ ꓮꓽ ꓟꓬꓹ ꓣꓳ ꓐ ꓥ ꓟꓶ ꓥ꓿ ꓮꓽ ꓙꓵ ꓢꓴ ꓡꓰ ꓠꓴ ꓪꓽ ꓔꓯ ꓮꓽ ꓘꓶꓸ ꓫꓸ ꓟꓳ ꓮꓽ ꓘꓶꓸ ꓗ ꓮꓽ ꓘꓶꓸ ꓥꓪ ꓠꓴꓽ ꓟꓲ ꓓꓳꓽ ꓖꓶˍ ꓥꓳ ꓐꓰ ꓐꓯ ꓖꓶ ꓠꓲꓹ ꓫꓵˍ ꓟ ꓥ ꓡꓳ꓿ ꓣꓳ ꓡꓲ ꓢꓴ ꓫꓵꓽ ꓐꓴ ꓔꓯ ꓶꓼ ꓓꓳ ꓫꓱꓹ ꓓꓳ ꓟꓸ ꓖꓶ ꓡ ꓟ ꓢ ꓢꓲ ꓠꓽ ꓟꓸ ꓒ ꓟꓸ ꓟ ꓐꓴ ꓔꓯ ꓪꓴ-ꓢ ꓡꓰ ꓖꓶ ꓔ ꓟ ꓮꓸ ꓓꓲꓽ ꓪꓴꓽˍ ꓟ ꓟꓴˍ ꓟ USA ꓗꓴꓷꓼ ꓕꓱ ꓟ ꓗꓪ ꓣꓳ ꓡꓲ ꓢꓴ ꓫꓵꓽ ꓐꓴ ꓔꓯ ꓥ ꓟꓲ ꓪꓴ-ꓢ ꓡꓰ ꓧꓳꓽ ꓓꓴ ꓡꓲ ꓖꓶ ꓢꓲ ꓗꓴꓷꓼ ꓑ ꓫꓬꓼ ꓒꓬꓱꓼ ꓡ ꓝꓲˍ ꓟ ꓡꓰ ꓟꓽ ꓞꓲ ꓠꓱꓸ ꓐꓯꓼ ꓞꓳ ꓫꓵꓽ ꓐꓴˍ ꓐꓰ ꓕꓲ ꓠꓱꓸ ꓐꓯꓼ ꓞꓳ ꓫꓵꓽ ꓐꓴˍ ꓐꓰ ꓪꓴꓽ ꓡ ꓟꓴ ꓡ ꓟꓬꓽ ꓡ ꓐꓶ ꓡ ꓟ ꓬꓲ ꓚꓱꓹ ꓐꓱ ꓶ ꓟꓽ ꓙꓳ ꓟꓽ ꓓ ꓟ ꓘꓴ ꓜꓲ ꓞꓳ ꓥ ꓟꓲ ꓣꓳ USA ꓗꓪ ꓫꓵꓽ ꓟ ꓗꓪ ꓛꓲ ꓔꓶ ꓒꓬꓱꓼ ꓡ ꓝꓲˍ ꓟ ꓗꓪ ꓐꓰ ꓪꓴ-ꓢ ꓣꓱꓽ ꓛꓰ ꓔꓯ ꓫꓸ ꓟꓳ ꓓꓴ ꓓꓽ ꓟ ꓥꓳ꓿ ꓕꓱ ꓟ ꓗꓪ ꓮ ꓟꓶ ꓕꓯ-ꓢ-ꓢꓲ ꓗꓪ ꓔꓬ ꓟ ꓡꓲ ꓢꓴ ꓬꓲꓼ ꓤ ꓠꓬꓲ ꓤ ꓐꓴ ꓔꓯ ꓗꓸ ꓘꓪꓽ ꓘꓪꓽˍ ꓐꓰ ꓪꓴꓸ ꓓꓵ ꓕꓱ ꓟꓶ ꓠꓹ ꓟ ꓐꓰ ꓢꓯꓼ ꓙꓳ ꓙꓳˍ ꓡꓰ ꓪꓴ-ꓢ ꓔꓯ ꓟꓲ ꓓꓳꓽ ꓖꓶ ꓪ ꓡꓰ ꓝꓲ ꓠꓹ ꓟ ꓪꓽ ꓘꓴ ꓦꓲ ꓕꓲ ꓦꓲ ꓪꓴꓻ ꓟꓶ ꓝꓲˍ ꓟ ꓗꓪ ꓐꓰ ꓥꓪ ꓠꓴꓽ ꓥ ꓥꓪ ꓠꓴꓽ ꓥ ꓟꓲ ꓮꓽ ꓘꓶꓸ ꓠꓲꓹ ꓘꓪꓽ ꓫꓵꓽ ꓢꓲ ꓠꓲꓹ ꓒꓴ ꓙ ꓔꓬ ꓟ ꓥ ꓡꓳ꓿ ꓕꓱ ꓡꓱ ꓖꓳ ꓑꓳꓸ ꓣꓳꓽ ꓠꓬ ꓗꓴꓷꓼ ꓕꓱ ꓟ ꓗꓪ ꓞꓳ ꓬꓯꓼ ꓟꓽ ꓥ ꓳ꓿ ꓚꓲ ꓛꓬ ꓟꓴꓽ ꓚꓲ ꓛꓬ ꓦꓲ ꓚꓲ ꓛꓬ ꓟꓵꓽ ꓐꓰ ꓚꓲ ꓛꓬ ꓪꓽ ꓘꓴ ꓦꓲ ꓙꓳ ꓡꓰˍ ꓟ ꓗꓴꓷꓼ ꓕꓱ ꓟ ꓬꓲ ꓢꓲ ꓤ ꓟꓽ ꓥ ꓬꓲ ꓢꓲ ꓒꓽ ꓐꓴ ꓒꓬꓱꓼ ꓡꓺꓳ꓿ ꓖꓳ ꓡꓱ ꓠꓬꓲ ꓣꓳꓽ ꓔꓯ ꓶꓼ ꓥꓳꓽ ꓙꓱꓽ ꓖꓶ ꓶꓼ ꓓꓳ ꓫꓱꓹ ꓓꓳ ꓢ ꓢꓲ ꓠꓽ ꓬꓰ ꓖꓶ ꓡ ꓢꓴ ꓠꓱꓸ ꓐꓯꓼ ꓞꓳ ꓫꓵꓽ ꓓꓽ ꓟ ꓐꓴˍ ꓡꓰ ꓐꓰ ꓟꓲ ꓠꓯ ꓑꓶꓸ ꓡꓳꓹ ꓬꓰ ꓗꓪ ꓛꓲ ꓶꓼ ꓓꓳ ꓫꓱꓹ ꓓꓳ ꓪꓴ-ꓢ ꓟꓲꓽ ꓔꓯ ꓣꓱꓽ ꓬꓰ ꓐ ꓡ ꓝꓲ ꓢꓲ ꓢꓯꓸ ꓕꓴ ꓙꓰ ꓐ ꓡ ꓝꓲ ꓐꓰ ꓥ ꓟꓲ ꓪꓽ ꓘꓴ ꓙ ꓢꓲ ꓢꓯꓼ ꓖꓶ ꓩꓴ ꓠꓲꓹ ꓫꓵˍ ꓡꓳ꓿ ꓪꓴ-ꓢ ꓟꓲ ꓓꓳꓽ ꓪꓴ-ꓢ ꓬꓲ ꓟꓲ ꓓꓳꓽ ꓐꓰ ꓠꓬꓲ ꓟꓳꓻ ꓓꓴ ꓠꓬ ꓠꓴ ꓪꓽ ꓗꓪ ꓐꓰ ꓟꓴꓽ ꓗꓳꓹ ꓓꓵ ꓓꓵ ꓗꓪ ꓓꓳ ꓡꓰ ꓝꓲ ꓐꓰ ꓪꓽ ꓘꓴ ꓙ ꓢꓲ ꓠꓬꓲ ꓠꓴ ꓪꓽ ꓔꓯ ꓟꓲ ꓓꓳꓽ ꓖꓶ ꓩꓴ ꓡ ꓥꓳ꓿ ꓕꓱ ꓡꓱ ꓒꓬꓱꓼ ꓡ ꓝꓲ ꓟꓸ ꓒ ꓓꓳ ꓔ ꓡ ꓪꓴ ꓢ ꓡ ꓙꓵ ꓠꓵ ꓠꓲꓹ ꓟꓲ ꓢꓲ ꓘꓳ ꓪꓴ ꓥ ꓡꓳ꓿ ꓮꓽ ꓙꓵ ꓢꓴ ꓔꓯ ꓪꓴ-ꓢ ꓗꓪ ꓐꓰ ꓶꓼ ꓥꓳ ꓙꓱ ꓖꓶ ꓝꓲ꓿